ꓧꓪ ꓕꓱ ꓕꓲ ꓙꓰ ꓟꓵꓽ ꓘꓳꓼ ꓐꓰ ꓫꓸ ꓕꓱ ꓟ ꓙꓲꓽ ꓗꓪ ꓠꓬ ꓢꓲ ꓟꓯꓼ ꓓꓳ ꓠꓸ ꓡꓰ ꓐꓳ ꓔ ꓟ Greening the Christian Millennium ꓐꓯ ꓟ ꓕꓳ ꓶ ꓗꓪ ꓚꓳ ꓟꓲ ꓠꓯ ꓞꓻ ꓡ ꓟ ꓡꓱꓻ ꓡ ꓟ ꓚꓱꓽ ꓔꓯ ꓟꓳꓸ ꓝꓸ ꓢꓷꓸ ꓣꓳꓽ ꓠ ꓠꓽ ꓓꓴ ꓬꓰ ꓡꓯ꓿ ꓟꓲ ꓠꓯ ꓞꓻ ꓡ ꓟ ꓡꓱꓻ ꓡ ꓟ ꓑꓶꓸ ꓓꓴ ꓠꓲ ꓟꓲ ꓠꓯ ꓗꓪ ꓫꓵꓽ ꓪꓴ ꓓꓽ ꓟ ꓓꓳ ꓡ ꓟ ꓗꓴ ꓟꓸ ꓡꓰ ꓟꓽ ꓞꓲ ꓕꓲ ꓞꓲꓼ ꓕꓲ ꓟꓳꓼ ꓙꓳˍ ꓟ ꓪꓽ ꓐꓴ ꓥ ꓟꓲ ꓙꓲ ꓡꓰ ꓢꓲ ꓠꓬꓲ ꓬꓲ ꓡꓴꓽ ꓐꓱ ꓗꓪ ꓬꓰ ꓙꓬ ꓟꓬꓽ ꓡ ꓙꓲꓽ ꓡ ꓢꓲ ꓠꓬꓲ ꓬꓲ ꓡꓴꓽ ꓐꓱ ꓘꓶꓽ ꓗꓪ ꓔꓬ ꓟ ꓞꓳ ꓤ ꓮꓽ ꓟꓬꓹ ꓠꓬ ꓚꓲꓸ ꓠ ꓗꓷ ꓡꓰ ꓛꓰꓹ ꓙꓰ ꓠ ꓗꓷ ꓡꓰˍ ꓟ ꓚꓱꓽ ꓔꓯ ꓟꓳꓸ ꓡꓳꓹ ꓬꓲ ꓟ ꓙꓲꓽ ꓗꓪ ꓐꓯ ꓟꓸ ꓖꓶ ꓡꓳ ꓬꓳ꓿ ꓠꓬꓲꓸ ꓠꓬꓲ ꓟꓲ ꓠꓯ ꓞꓻ ꓡ ꓡꓱꓻ ꓡ ꓟ ꓪꓴꓸ ꓠꓬꓲ ꓠꓲ ꓬꓲ ꓡꓴꓽ ꓐꓱ ꓗꓪ ꓟ ꓬꓰ ꓙꓬ ꓐꓴ ꓠꓬ ꓕꓲ ꓠꓬꓲ ꓡꓰ ꓕꓲ ꓠꓬꓲ ꓟꓴ ꓡ ꓟ ꓥ ꓪ꓿ ꓕꓱ ꓡꓱ ꓟꓴ ꓡ ꓟ ꓠꓬ ꓕꓲ ꓞꓲꓼ ꓕꓲ ꓟꓳꓼ ꓟꓽ ꓙꓲ ꓙꓳˍ ꓟ ꓪꓽ ꓐꓴ ꓠꓬ ꓙꓲ ꓡꓰ ꓢꓲ ꓬꓰ ꓙꓬ ꓠꓬ ꓟꓴ ꓡ ꓟ ꓑꓶꓸ ꓓꓴ ꓠꓲ ꓥ ꓡꓳ꓿ ꓕꓱ ꓡꓱ ꓬꓰ ꓙꓬ ꓠꓬ ꓕꓲ ꓠꓬꓲ ꓡꓰ ꓕꓲ ꓠꓬꓲ ꓙꓲꓽ ꓡ ꓟꓴ ꓡ ꓟ ꓪꓴꓸ ꓠꓬꓲ ꓠꓲ ꓬꓲ ꓡꓴꓽ ꓐꓱ ꓗꓪ ꓟ ꓬꓲ ꓡꓲꓽ ꓟꓲꓼ ꓬꓲ ꓒ ꓐꓴ ꓠꓬ ꓬꓸ ꓒ ꓬꓸ ꓒꓲꓼ ꓠꓯꓸ ꓘꓪ ꓗꓪ ꓓꓶꓽˍ ꓟ ꓬꓲ ꓒ ꓒ ꓡ ꓟ ꓕꓱ ꓡꓱ ꓗꓷ ꓡ ꓡꓳ꓿ ꓕꓱ ꓡꓱ ꓬꓸ ꓔꓯ ꓓꓶꓽˍ ꓕꓯ ꓬꓸ ꓕꓲ ꓟ ꓡꓱꓸꓼ ꓠꓬ ꓡꓱꓻ ꓡ ꓗꓪ ꓛꓲ ꓓꓶꓽ ꓐ ꓡ ꓡꓳ꓿ ꓢꓲꓠꓸ ꓑꓯ-ꓕ-ꓣꓲ ꓗꓳ-ꓡꓯ ꓐꓯˍ ꓟ ꓢꓳ ꓦꓲ ꓗꓪ ꓚꓳꓸ ꓠꓲ ꓟꓸ ꓒ ꓓꓽ ꓓꓳꓸ ꓔ ꓙꓳꓽ ꓢꓴꓲ ꓠꓲꓽ ꓐꓯ ꓢꓴ ꓟ ꓡꓰ ꓮ ꓡꓲ ꓐꓯˍ ꓥ ꓐꓯ ꓠꓬ ꓟꓲ ꓠꓯ ꓞꓻ ꓡ ꓡꓱꓻ ꓡ ꓟ ꓪꓴꓸ ꓠꓬꓲ ꓠꓲ ꓔ-ꓐ-ꓡꓲ ꓐꓯˍ ꓟ ꓗꓪ ꓙꓳˍ ꓟ ꓢ ꓠꓲ ꓟꓸ ꓕꓲ ꓔꓶꓸ ꓗꓪ ꓬꓲꓻ ꓙꓬ ꓙꓲꓽ ꓡ ꓟ ꓠꓬ ꓕꓲ ꓠꓬꓲ ꓡꓰ ꓕꓲ ꓠꓬꓲ ꓒꓬꓱꓼ ꓡ ꓟ ꓕꓲ ꓠꓬꓲ ꓡꓰ ꓕꓲ ꓠꓬꓲ ꓟꓴ ꓡ ꓟ ꓥ ꓪ ꓐꓰ ꓕꓱ ꓡꓱ ꓐꓯˍ ꓡꓳ꓿ ꓟꓲ ꓠꓯ ꓞꓻ ꓡ ꓡꓱꓻ ꓡ ꓟ ꓠꓬ ꓟꓵꓽ ꓘꓳꓼ ꓔꓯ ꓥ ꓟꓲ ꓕꓲ ꓫꓵꓽ ꓡꓰ ꓕꓲ ꓫꓵꓽ ꓒꓳꓹ ꓙꓰˍ ꓟ ꓗꓶꓸ ꓕꓯ ꓡꓰ ꓐꓰ ꓟꓽ ꓥ꓿ ꓮ ꓟꓴ ꓠꓬ ꓬꓲ ꓙꓲꓹ ꓑ ꓡꓰˍ ꓟ ꓕꓱ ꓡꓱ ꓫꓵꓽ ꓥ ꓟꓲ ꓒꓬꓱꓼ ꓡ ꓡꓳ꓿ 1990 ꓘꓳꓼ ꓕꓯ ꓟꓲ ꓠꓯ ꓗꓪ ꓟꓽ ꓓ ꓪꓴꓽ ꓖꓴ ꓡꓰˍ ꓟ ꓟꓬꓱ-ꓠꓲ-ꓛꓲ ꓣꓰ ꓐꓯˍ ꓟ ꓢꓯꓼ ꓟꓬ ꓐꓲ ꓶ ꓮꓽ ꓟ ꓘꓽ ꓟꓽ ꓖꓪ ꓟ ꓢꓯꓼ ꓟꓬ ꓐꓲ ꓶ ꓒꓴ ꓛꓽ ꓢꓲ ꓠꓬꓲ ꓬꓲˍ ꓟ ꓗꓳ-ꓟꓷ-ꓠꓲ ꓕꓱ ꓡꓱ ꓢꓯꓼ ꓟꓬ ꓐꓲ ꓶ ꓒꓴ ꓛꓽ ꓢꓲ ꓬꓲˍ ꓟ ꓗꓳ-ꓟꓷ-ꓠꓲ ꓐꓯˍ ꓟ ꓠꓬ ꓮ ꓡꓲꓳ ꓫꓵꓽ ꓥ ꓐꓯ ꓠꓬ ꓠꓻ ꓓꓴ ꓒꓬꓱꓽ ꓓꓴ ꓔꓳꓹ ꓣꓳꓽ ꓡ ꓕꓯ ꓟꓬ ꓞꓲꓼ ꓫꓬꓹ ꓖꓶ ꓠꓹ ꓟ ꓞꓳ ꓤ ꓕꓲ ꓫꓵꓽ ꓕꓲ ꓫꓵꓽ ꓪꓴꓸ ꓠꓬꓲ ꓠꓲ ꓫꓵꓻ ꓕꓯ ꓥ ꓟꓲ ꓬꓲ ꓪꓽ ꓕꓲ ꓦꓲ ꓢꓴ ꓔꓯ ꓒꓴ ꓝꓱꓹ ꓖꓶ ꓠꓹ ꓟ ꓕꓱ ꓡꓱ ꓫꓵꓽ ꓔꓯ ꓐꓯˍ ꓟ ꓥ ꓪ꓿ ꓕꓱ ꓟ ꓗꓷ ꓐꓴ ꓠꓲ ꓡꓰ ꓐꓳ ꓔ ꓟ ꓕꓳ ꓶ ꓗꓪ ꓠꓬ ꓮ ꓡꓲ ꓐꓯˍ ꓥ ꓐꓯ ꓠꓬ ꓕꓱ ꓡꓱ ꓢꓯꓼ ꓟꓬ ꓐꓲ ꓮ ꓟ ꓘꓹ ꓟ ꓔ ꓟ ꓟꓬꓱꓽ ꓠꓬ ꓟꓲ ꓠꓯ ꓞꓻ ꓡ ꓡꓱ ꓡ ꓟ ꓪꓴꓸ ꓠꓬꓲ ꓠꓲ ꓧꓶꓸ ꓕꓯ ꓡꓰ ꓐꓰ ꓟꓽ ꓥ ꓒꓳꓹ ꓡꓰˍ ꓟ ꓙꓳˍ ꓡꓳ ꓐꓰ ꓬꓲ ꓡꓰ ꓕꓱ ꓡꓱ ꓐꓯˍ ꓡꓳ꓿ ꓬꓲꓻ ꓙꓬ ꓠꓬ ꓛꓲ ꓡ ꓟ 10 ꓘꓳꓼ ꓕꓯ ꓓꓲ-ꓖꓶ-ꓣꓲ ꓢꓲ-ꓓꓲ-ꓖꓶ ꓕꓲ ꓐꓶꓽ ꓗꓪ ꓐꓰ 1 ꓢꓲ-ꓓꓲ-ꓖꓶ ꓗꓪ ꓛꓲ ꓓꓰ ꓡ ꓢꓲ ꓠꓬꓲ ꓦ-ꓣꓲ-ꓗꓲ ꓐꓯˍ ꓟ ꓟꓶꓽ ꓦꓲ ꓓꓽ ꓟ ꓟꓶꓽ ꓦꓲ ꓕꓳ ꓙꓲꓻˍ ꓟ ꓕꓱ ꓟ ꓒꓬꓱꓼ ꓡ ꓓꓴ ꓥꓳ꓿ ꓖꓳ ꓟ ꓟꓶꓽ ꓦꓲ ꓕꓳ ꓟꓶꓽ ꓦꓲ ꓓꓽ ꓟ ꓙꓲꓻ ꓟꓶꓽ ꓦꓲ ꓓꓽ ꓟ ꓙꓱꓼˍ ꓟ ꓕꓱ ꓟ ꓠꓬ ꓬꓲ ꓫꓵꓽ ꓠꓽ ꓙꓱꓼˍ ꓟ ꓒꓬꓱꓼ ꓡ ꓢꓲ ꓠꓬꓲ ꓖꓳ ꓟ ꓟꓶꓽ ꓦꓲ ꓕꓳ ꓙꓱꓼˍ ꓟ ꓪꓴꓸ ꓠꓬꓲ ꓠꓲ ꓬꓲꓻ ꓙꓬ ꓓꓶꓽ ꓢꓯꓼ ꓪꓴꓸ ꓠꓬꓲ ꓠꓲ ꓟꓲ ꓠꓯ ꓠꓬ ꓓꓵ ꓡ ꓢꓲ ꓦ-ꓣꓲ-ꓗꓲ ꓐꓯˍ ꓟ ꓟꓶꓽ ꓦꓲ ꓓꓽ ꓟ ꓝꓮꓲ ꓬꓲ ꓐꓶꓹ ꓕꓲ ꓟ ꓓꓳ ꓡ ꓓꓴ ꓥꓳ ꓐꓰ ꓕꓱ ꓡꓱ ꓐꓯˍ ꓡꓳ꓿ ꓕꓱ ꓡꓱ ꓦ-ꓣꓲ-ꓗꓲ ꓐꓯˍ ꓟ ꓟꓶꓽ ꓦꓲ ꓓꓽ ꓟ ꓟꓶꓽ ꓦꓲ ꓕꓳ ꓙꓱꓼˍ ꓟ ꓒꓬꓱꓼ ꓡ ꓟ ꓠꓬ ꓟꓲ ꓠꓯ ꓗꓪ ꓕꓱ ꓡꓱ ꓢꓯꓼ ꓟꓬ ꓔꓯ ꓮꓽ ꓟ ꓘꓹ ꓟꓵꓽ ꓖꓪˍ ꓟ ꓕꓱ ꓟ ꓠꓬ ꓙꓽ ꓫꓸ ꓓꓴ ꓓꓽ ꓟ ꓕꓲ ꓟ ꓒꓬꓱꓼ ꓡꓳ꓿ ꓮ ꓡꓲꓳ ꓐꓯ ꓠꓬ ꓢꓯꓼ ꓟꓬ ꓔꓯ ꓮꓽ ꓟ ꓘꓹ ꓟꓵꓽ ꓖꓪˍ ꓟ ꓪꓴꓸ ꓠꓬꓲ ꓠꓲ ꓫꓵꓻ ꓢꓴ ꓮꓽ ꓟꓬꓹ ꓓꓳ ꓡ ꓓꓴ ꓥꓳ ꓐꓰ ꓓꓵꓽ ꓙˍ ꓟ ꓪꓴꓸ ꓠꓬꓲ ꓠꓲ ꓬꓲ ꓪꓽ ꓮꓽ ꓟ ꓘꓹ ꓟꓵꓽ ꓖꓪˍ ꓟ ꓠꓬ ꓞꓳ ꓡꓰ ꓡ ꓓꓴ ꓥꓳ ꓐꓰ ꓕꓱ ꓡꓱ ꓓꓵꓽ ꓙˍ ꓡꓳ꓿ ꓡꓳꓹ ꓟ 200 ꓘꓳꓼ ꓬꓲ ꓘꓴꓽ ꓗꓪ ꓮ-ꓟꓷ-ꓣꓲ-ꓗ ꓘꓴꓽ ꓗꓪ ꓙꓱꓼ ꓡ ꓟ ꓟꓶꓽ ꓦꓲ ꓓꓽ ꓟꓲꓸ ꓐꓯˍ ꓟ ꓖꓳ ꓟ ꓠꓬ ꓟꓲ ꓠꓯ ꓗꓪ ꓟꓽ ꓓ ꓪꓴꓽ ꓖꓳ ꓡꓰˍ ꓟ ꓐꓬꓺ ꓡꓰ ꓝꓲˍ ꓟ ꓕꓲ ꓟ ꓥ ꓪ ꓐꓰ ꓕꓱ ꓡꓱ ꓐꓯˍ ꓡꓳ꓿ ꓟꓲ ꓠꓯ ꓞꓻ ꓡ ꓡꓱ ꓡ ꓢꓲ ꓒꓬꓱꓼ ꓡ ꓟ ꓫꓵꓻ ꓪꓴꓻ ꓓꓽ ꓟ ꓠꓬ ꓟꓽ ꓦ ꓦ ꓟ ꓥ ꓟꓲ ꓧꓶꓸ ꓕꓯ ꓟꓽ ꓦ ꓦ ꓟ ꓡꓰ ꓐꓰ ꓟꓽ ꓥ ꓟꓽ ꓫꓱꓹ ꓡꓱꓼ ꓧꓪ ꓟ ꓕꓱ ꓡꓱ ꓒꓬꓱꓼ ꓡ ꓡꓳ ꓐꓰ ꓢꓷꓸ ꓠꓲ ꓙꓳ ꓒ ꓐꓴ ꓡꓰ ꓕꓱ ꓡꓱ ꓐꓯˍ ꓡꓳ꓿ ꓕꓱ ꓡꓱ ꓟꓽ ꓦ ꓦ ꓟ ꓧꓶꓸ ꓕꓯ ꓡꓰ ꓐꓰ ꓟꓽ ꓗꓷ ꓡꓰ ꓒꓳꓹ ꓡꓶꓸ ꓡꓰˍ ꓕꓯ ꓠꓬ ꓤ ꓪꓳꓸ ꓡꓳꓸ ꓪꓳ ꓐꓲ ꓶ ꓥ ꓟꓲ ꓙꓽ ꓫꓸ ꓓꓴ ꓤ ꓪꓳꓸ ꓡꓳꓸ ꓪꓳ ꓔꓶ ꓫꓵꓽ ꓔꓶ ꓙꓰ ꓔꓯ ꓐꓬꓺ ꓡꓰ ꓝꓲˍ ꓟ ꓒꓬꓱꓼ ꓡ ꓓꓴ ꓥꓳ ꓐꓰ ꓕꓱ ꓡꓱ ꓐꓯˍ ꓡꓳ꓿ ꓟꓲ ꓠꓯ ꓕꓱ ꓟ ꓓꓯꓽ ꓢꓲ ꓗꓪ ꓤ ꓪꓳꓸ ꓡꓳꓸ ꓪꓳ ꓮꓽ ꓟꓬꓹ ꓓꓳ ꓡ ꓟ ꓟꓬꓱꓺ ꓮ-ꓟꓷ-ꓣꓲ-ꓗ ꓐꓯˍ ꓟ ꓑꓱ-ꓣꓲ ꓐꓯˍ ꓟ ꓟꓵꓽ ꓗꓪ ꓠꓬ ꓟꓶꓽ ꓞ ꓮꓽ ꓟꓬꓹ ꓞꓻ ꓡ ꓢꓲ ꓠꓬꓲ ꓢꓲꓹ ꓜꓲ ꓡꓳ ꓜꓲ ꓥ ꓟꓲ ꓐꓬꓺ ꓡꓰ ꓠꓱꓸ ꓥ ꓟꓲ ꓙꓳ ꓡꓰ ꓢꓲ ꓬꓲꓻ ꓙꓬ ꓟꓽ ꓪ ꓟ ꓕꓱ ꓡꓱ ꓗꓷ ꓡꓰ ꓡ ꓓꓴ ꓥꓳ꓿ ꓖꓳ ꓟ ꓡꓰ ꓟꓽ ꓞꓲ ꓟꓲ ꓠꓲ ꓔꓲꓹ ꓫꓵ ꓔꓶꓸ ꓗꓪ ꓔꓶ ꓫꓵꓽ ꓔꓶ ꓙꓰ ꓔꓶ ꓤ ꓟꓽ ꓙꓲˍ ꓟ ꓘꓶꓽ ꓛꓲ ꓟꓲ ꓠꓬ ꓕꓲ ꓠꓬꓲ ꓡꓰ ꓕꓲ ꓠꓬꓲ ꓟꓬꓽ ꓡ ꓓꓴ ꓥꓳ ꓐꓰ ꓢꓷꓸ ꓠꓲ ꓙꓳ ꓒ ꓐꓴ ꓡꓰ ꓕꓱ ꓡꓱ ꓐꓯˍ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟꓸ ꓔꓲ ꓫꓵꓽ ꓠꓽ ꓗꓪ ꓝꓸ ꓢꓲ ꓣꓳ ꓠ ꓠꓽ ꓓꓴ ꓬꓰ ꓡꓯ꓿